ꓩꓴ ꓢꓶꓹ ꓟꓽ ꓓ ꓟ ꓞꓳ ꓡꓰ ꓐꓴ ꓐꓱ ꓶ ꓫꓸ ꓪ ꓥꓪ ꓘꓶꓻ ꓔꓯ ꓢꓷꓸ ꓙ ꓟꓳ ꓙ ꓩꓴ ꓡ ꓥꓳ꓿ ꓕꓲ ꓠꓬ ꓔꓶ ꓙꓱꓼ ꓙꓳˍ ꓝꓲ꓿ ꓧꓪꓸ ꓠꓲꓹ ꓫꓵˍ ꓟ ꓞꓳ ꓡꓰ ꓐꓴ ꓠꓯꓸꓼ ꓗꓪ ꓠꓬ ꓣꓱꓽ ꓚꓬꓸ ꓟ ꓔꓶ ꓙꓱꓼ ꓙꓳˍ ꓡꓳ꓿ ꓔꓶ ꓙꓱꓼ ꓟꓽ ꓙꓳ ꓢꓴ ꓠꓬ ꓬꓲ ꓮ ꓡꓲ ꓗꓷ ꓠꓲꓹ ꓫꓵˍ ꓟ ꓔꓯ ꓟꓽ ꓢꓷꓸ ꓠꓲꓹ ꓥ ꓡꓳ꓿ ꓖꓳ ꓡꓱ ꓗꓷ ꓡ ꓕꓯ ꓠꓬ ꓞꓳ ꓡꓰ ꓐꓴ ꓠꓯꓸꓼ ꓗꓪ ꓧꓪꓸ ꓡꓰ ꓓꓴ ꓚꓱꓹ ꓟꓶꓽ ꓡꓰ ꓡ ꓥꓳ꓿ ꓖꓳ ꓟ ꓑꓶꓸ ꓓꓴ ꓔꓶ ꓙꓱꓼ ꓙꓳˍ ꓝꓲ꓿ ꓠꓬꓲꓽ ꓠꓬ ꓢꓴ ꓐꓲ ꓟꓽ ꓪꓽ ꓠ ꓟꓬꓱꓽ ꓔꓯ ꓢꓯꓼ ꓕꓴ꓿ ꓢꓴ ꓐꓲ ꓪꓽ ꓠ ꓟꓬꓱꓽ ꓬꓰˍ ꓕꓯ ꓠꓬ ꓢꓴ ꓐꓲ ꓪꓽˍ ꓟ ꓬꓲ ꓒꓴꓽ ꓪ ꓡ ꓥꓳ꓿ ꓢꓴ ꓐꓲ ꓟꓽ ꓪꓽˍ ꓟ ꓟꓬꓱꓽ ꓬꓰˍ ꓠꓬ ꓢꓴ ꓐꓲ ꓟꓽ ꓪꓽˍ ꓟ ꓬꓲ ꓒꓴꓽ ꓔꓯ ꓪ ꓡ ꓥꓳ꓿ ꓢꓴ ꓓꓯꓽ ꓢꓲ ꓐꓳ ꓠꓲꓹ ꓫꓵˍ ꓠꓬ ꓢꓴ ꓐꓲ ꓟꓽ ꓪꓽˍ ꓟ ꓟꓬꓱꓽ ꓔꓯ ꓢꓯꓼ ꓕꓴ ꓪ ꓡꓰ ꓝꓲ꓿ ꓢ ꓠꓬ ꓑ ꓫꓬꓼ ꓠꓲꓹ ꓡꓶꓽ ꓔꓯ ꓔ ꓛꓳ꓿ ꓕꓲ ꓖ ꓕꓲ ꓧꓪꓹ ꓣꓳꓽ ꓐꓴ ꓠꓬ ꓟꓽ ꓓꓴ ꓙꓽ ꓙꓽ ꓑ ꓫꓬꓼ ꓠꓲꓹ ꓡꓶꓽ ꓔꓯ ꓛꓳ ꓟꓶ ꓗꓷ ꓕꓯ ꓥꓳꓽ ꓡꓰˍ ꓟ ꓥ ꓟꓲ ꓙꓳˍ ꓡꓳ꓿ ꓖꓳ ꓡꓱ ꓐꓰ ꓥ ꓟꓲ ꓮꓽ ꓙꓵ ꓔꓯ ꓔ ꓛꓳ ꓐꓲ ꓐꓯˍ ꓟ ꓠꓬ ꓟꓽ ꓥ꓿ ꓛꓳ ꓠ ꓔ ꓟ ꓔꓯ ꓛꓳ꓾ ꓟꓽ ꓛꓳ ꓠ ꓔ ꓟ ꓔꓯ ꓠꓬ ꓣꓳ ꓚꓲ ꓛꓬ ꓢꓷꓸ ꓗꓴ ꓠ ꓔ ꓡꓳ꓿ ꓑ ꓫꓬꓼ ꓠꓲꓹ ꓡꓶꓽ ꓔꓯ ꓛꓳ ꓕꓯ ꓥꓳꓽ ꓡꓰˍ ꓟ ꓔꓯ ꓠꓬ ꓥꓳꓽ ꓡꓰꓳ ꓐꓲ ꓐꓯ ꓑꓶ ꓠ ꓔ ꓡꓳ꓿ ꓖꓳ ꓕꓯ ꓢꓲ ꓣꓳ ꓗꓴꓷꓼ ꓣꓳ ꓫꓵꓽ ꓣꓳ ꓜꓶꓻ ꓪꓴꓽ ꓟꓴ ꓡ ꓥꓳ꓿ ꓡꓲ ꓠꓬ ꓫꓬꓹ ꓑꓱ ꓠꓹ ꓟ ꓕꓽ ꓙꓳ꓿ ꓠꓲꓹ ꓟ ꓠꓯꓸꓼ ꓗꓪ ꓣꓳ ꓥꓳꓽ ꓡꓰˍ ꓟ ꓔꓯ ꓢꓷꓸ ꓐꓷˍ ꓠꓬ ꓫꓬꓹ ꓑꓱ ꓠꓹ ꓟ ꓕꓽ ꓙꓳ꓿ ꓥꓳꓽ ꓡꓰˍ ꓟ ꓔꓯ ꓢꓷꓸ ꓡꓰ ꓢꓲ ꓫꓬꓹ ꓑꓱ ꓗꓴꓸ ꓢꓴ ꓠꓽ ꓢꓷꓸ ꓠꓲꓹ ꓙꓳ ꓒ ꓥ ꓡꓳ꓿ ꓥꓪꓽ ꓠꓬ ꓢ ꓢ ꓡꓰ ꓕꓽ ꓙꓵ꓿ ꓣꓳ ꓪꓴꓸ ꓠꓶꓸ ꓗꓪ ꓐꓰ ꓟꓽ ꓓꓴ ꓙꓽ ꓙꓽ ꓢꓴ ꓡꓰ ꓐꓯˍ ꓟ ꓐꓯ ꓘꓶꓽ ꓫꓸ ꓪ ꓔꓯ ꓢ ꓢ ꓡꓰ ꓙꓵꓻˍ ꓟ ꓪꓴꓸ ꓠꓬꓲ ꓜꓶꓻ ꓙ ꓡꓰˍ ꓟ ꓥ ꓟꓲ ꓙꓳˍ ꓡꓳ꓿ ꓚꓵ ꓚꓵ ꓪꓴꓸ ꓠꓶꓸ ꓙꓳ ꓢꓴ ꓥꓳ ꓐꓯˍ ꓠꓬ ꓢꓴ ꓡꓰ ꓐꓯˍ ꓟ ꓫꓸ ꓪ ꓔꓯ ꓢ ꓢ ꓡꓰ ꓙꓵꓻ ꓟꓽ ꓐ ꓡ꓿ ꓞꓳ ꓡꓱ ꓐꓴ ꓠꓴ ꓪꓽ ꓥ ꓟꓲ ꓢ ꓢ ꓡꓰ ꓕꓽ ꓙꓵꓻ ꓪ ꓡꓰ ꓝꓲ꓿ ꓕꓲ ꓐꓱ ꓠꓬ ꓣꓳ ꓧꓪꓸ ꓡꓰˍ ꓟ ꓚꓱꓹ ꓗꓪ ꓚ ꓫꓱꓽ ꓢꓯꓼ ꓕꓴˍ ꓕꓯ ꓕꓱ ꓟ ꓠꓬ ꓟꓽ ꓙꓲˍ ꓟ ꓚꓱꓹ ꓥ ꓡꓳ ꓐꓰ ꓠꓴ ꓔꓯ ꓐꓯ ꓡ ꓕꓯ ꓢ ꓢ ꓡꓰ ꓙꓵꓻ ꓟꓶ ꓗꓷ ꓐꓯ ꓠꓬ ꓠꓴ ꓧꓪꓸ ꓡꓰˍ ꓟ ꓚꓱꓹ ꓐꓬ ꓡꓰ ꓡ ꓥꓳ꓿ ꓖꓳ ꓡꓱ ꓔ ꓟ ꓪꓴꓸ ꓠꓬꓲ ꓞꓳ ꓡꓱ ꓐꓴ ꓮꓽ ꓘꓶꓻ ꓙ ꓟꓳ ꓓꓴ ꓬꓲ ꓡꓯ꓿ ꓠ ꓡꓳꓸ ꓙ ꓖꓶ ꓡ ꓢꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ꓿